ꓧꓪ ꓧꓪ ꓕꓱ ꓕꓲ ꓑꓹ ꓗꓪ ꓠꓬ ꓠꓬꓲꓸ ꓓꓳꓽ ꓙꓳ ꓢꓴ ꓚꓱꓹ ꓚ ꓟꓸ ꓖꓶˍ ꓟ ꓗꓪ ꓪꓲ-ꓡꓲ-ꓬ ꓫꓬꓲ-ꓢꓲ-ꓑꓲ-ꓬ ꓟꓸ ꓟꓲ ꓔꓯ ꓟꓳꓼ ꓠꓽ ꓠꓹ ꓓꓴ ꓬꓰ ꓡꓯ꓿ ꓬꓲ ꓠꓬ ꓧꓪ ꓒꓴ ꓫꓵꓽ ꓕꓳ ꓶ ꓗꓪ ꓠꓬꓲꓸ ꓓꓳꓽ ꓙꓳˍ ꓟ ꓞꓳ ꓢꓯꓸ ꓐꓬꓱꓽ ꓟꓸ ꓟꓲ ꓐꓳ ꓢꓴ ꓕꓲ ꓣꓳ ꓐꓰ ꓢꓶ ꓔ ꓟ ꓥ ꓡꓳ꓿ ꓬꓲ ꓔꓯ ꓠꓬ ꓲ-ꓖ-ꓡꓯ ꓗꓴꓷꓼ ꓘꓶꓽ ꓐꓲ ꓐꓳ ꓒ ꓐꓰ ꓘꓴ ꓢꓲ Bard of Avon ꓐꓰˍ ꓟꓲ ꓘꓴˍ ꓟ ꓥ ꓡꓳ꓿ ꓬꓲ ꓔꓯ 1564 ꓘꓳꓼ 4 ꓦ ꓟ 23 ꓠꓬꓲ ꓕꓯ ꓲ-ꓖ-ꓡꓯ ꓗꓴꓷꓼ ꓪ-ꓪꓲ-ꓫꓬ ꓗꓪ ꓟ ꓢꓴ-ꓔꓬ-ꓩꓴ-ꓮ-ꓑꓳ-ꓮ-ꓪꓴ ꓗꓪ ꓦꓱꓽ ꓔ ꓟ ꓥ ꓡꓳ꓿ ꓬꓲ ꓐꓹ ꓐ ꓟꓬꓱꓽ ꓠꓬ ꓙꓳ ꓫꓬꓲ-ꓢꓲ-ꓑꓲ-ꓬ ꓥ ꓢꓲ ꓬꓲ ꓟꓹ ꓟ ꓠꓬ ꓟꓰ-ꓣꓲ ꓮ-ꓓꓯ ꓥ ꓡꓳ꓿ ꓬꓲ ꓐꓹ ꓐ ꓠꓬ ꓟꓬꓱ ꓓꓳꓽ ꓙꓳˍ ꓟ ꓶꓸ ꓡꓯꓼ ꓟꓬꓱꓽ ꓬꓰ ꓢꓴ ꓕꓲ ꓣꓳ ꓥ ꓢꓲ ꓬꓲ ꓟꓹ ꓟ ꓠꓬ ꓖꓳ ꓗꓪ ꓟ ꓟꓲ ꓠꓯ ꓮꓽ ꓟꓬꓹ ꓙꓳ ꓢꓴ ꓞꓳ ꓐꓳ ꓮꓸ ꓟꓲ ꓕꓲ ꓣꓳ ꓥ ꓡꓳ꓿ ꓫꓬꓲ-ꓢꓲ-ꓑꓲ-ꓬ ꓠꓬ ꓢ ꓣꓳ ꓕꓲ ꓣꓳ ꓟ ꓤ ꓥ ꓡꓳ꓿ ꓬꓲ ꓠꓬ 1564 ꓘꓳꓼ 4 ꓦ ꓟ 26 ꓠꓬꓲ ꓕꓯ ꓖꓳ ꓓꓱ ꓔꓲꓹ ꓟꓶ ꓗꓷꓳ꓿ ꓫꓬꓲ-ꓢꓲ-ꓑꓲ-ꓬ ꓬꓲ ꓤ ꓠꓱ ꓤ ꓤꓶꓻ ꓐꓰ ꓢꓷꓸ ꓠꓲꓹ ꓢꓴˍ ꓟ ꓦꓬꓼ ꓠꓬꓲ ꓔꓯ ꓮꓽ ꓟꓬꓹ ꓟꓳꓸ ꓖꓶ ꓔ ꓟ ꓟꓽ ꓙꓳ꓿ ꓬꓲ ꓠꓬ ꓢꓴ-ꓔꓬ-ꓩꓴ ꓗꓪ ꓙꓳˍ ꓟ ꓘꓲ ꓠꓬꓴ ꓢꓲ ꓗꓴ ꓗꓪ ꓕꓳ ꓶ ꓵˍ ꓟ ꓐꓰ ꓐꓳˍ ꓟ ꓔꓯ ꓢꓳ ꓣꓴ ꓗꓷꓳ꓿ ꓢꓷꓸ ꓠꓲꓹ ꓢꓳ ꓦꓲ ꓮꓽ ꓙꓵ ꓠꓬ ꓫꓱꓸ ꓡꓯꓽ ꓘꓳ ꓪꓽ ꓡꓯꓽ ꓘꓳˍ ꓟ ꓥꓳꓽ ꓝꓮꓲ ꓚꓴ ꓔꓯ ꓡꓰ ꓟꓸ ꓖꓶˍ ꓟ ꓪꓴꓸ ꓠꓬꓲ ꓬꓲ ꓥ ꓟꓲ ꓡꓯ-ꓔꓲ ꓚ ꓟꓲ ꓕꓳ ꓶ ꓐꓳ ꓒ ꓐꓴ ꓔꓯ ꓟꓳꓸ ꓥꓳꓽ ꓝꓮꓲ ꓚꓴ ꓗꓪ ꓐꓰ ꓢꓷꓸ ꓠꓲꓹ ꓟꓶ ꓗꓷꓳ ꓐꓰ ꓚꓬꓹ ꓪ ꓓꓻˍ ꓡꓳ꓿ ꓫꓬꓲ-ꓢꓲ-ꓑꓲ-ꓬ ꓠꓬ 1078 ꓘꓳꓼ ꓙꓳ ꓡ ꓟ 1582 ꓘꓳꓼ ꓕꓯ ꓮꓠ ꓦ-ꓕ-ꓪꓰ ꓐꓰ ꓡꓯꓼ ꓒꓯꓹ ꓚ ꓗꓷꓳ꓿ ꓬꓲ ꓠꓬ ꓫꓬꓲ-ꓢꓲ-ꓑꓲ-ꓬ ꓕꓯꓽ ꓢꓲ 8 ꓘꓳꓼ ꓪꓴꓽˍ ꓡꓳ꓿ ꓬꓲ ꓪꓽ ꓐꓴ ꓔꓯ ꓢꓴ-ꓢ-ꓠ ꓦꓳ꓾ ꓦꓯ-ꓟ-ꓠꓯ ꓫꓬꓲ-ꓢꓲ-ꓑꓲ-ꓬ ꓐꓰ ꓙꓴ-ꓓꓲ ꓘꓴꓲ-ꓠꓲ ꓐꓰ ꓟꓬꓱꓽ ꓔ ꓟ ꓤ ꓠꓱ ꓤ ꓢ ꓫꓵꓸ ꓙꓳˍ ꓡꓳ꓿ ꓪꓲ-ꓡꓲ-ꓬ ꓫꓬꓲ-ꓢꓲ-ꓑꓲ-ꓬ ꓔꓯ ꓲ-ꓖ-ꓡꓯ ꓗꓴꓷꓼ ꓘꓶꓽ ꓐꓲ ꓐꓳ ꓒ ꓐꓰ Bard of Avon ꓐꓯ ꓢꓲ ꓓꓳꓽ ꓟꓳꓸ ꓔ ꓟ ꓥ ꓡꓳ꓿ ꓬꓲ ꓟꓬꓱꓽ ꓬꓰ ꓪꓴꓸ ꓔꓴˍ ꓟ ꓦꓬꓼ ꓠꓬꓲ ꓔꓯ ꓟꓽ ꓢꓷꓸ ꓐꓯ ꓥ ꓟꓲ ꓬꓲ ꓐꓳ ꓔ ꓟ ꓞꓳ ꓢꓯꓸ ꓐꓬꓱꓽ ꓟꓸ ꓟꓲ ꓐꓴ ꓠꓽ ꓢꓯꓸ ꓐꓬꓱꓽ ꓟꓸ ꓖꓶ ꓖꓳ ꓕꓯ ꓢꓲ ꓗꓪ ꓓꓳ ꓡ ꓟ ꓔꓯ ꓟꓳꓸ ꓖꓶ ꓔ ꓡꓳ꓿ ꓢꓷꓸ ꓠꓲꓹ ꓙꓳ ꓢꓴ ꓐꓴ ꓠꓬ 1585 ꓘꓳꓼ ꓗꓪ ꓐꓰ 1592 ꓘꓳꓼ ꓘꓴꓽ ꓗꓪ ꓟ ꓦꓬꓼ ꓠꓬꓲ ꓔꓯ ꓠꓬ ꓫꓬꓲ-ꓢꓲ-ꓑꓲ-ꓬ ꓒꓲꓼ ꓬꓰ ꓟꓶ ꓬꓰˍ ꓟ ꓦꓬꓼ ꓠꓬꓲ ꓐꓰ ꓐꓯ ꓔ ꓟ ꓙꓳˍ ꓡꓳ꓿ 1592 ꓘꓳꓼ ꓕꓯ ꓫꓬꓲ-ꓢꓲ-ꓑꓲ-ꓬ ꓬꓲ ꓐꓳ ꓔ ꓟ ꓕꓳ ꓶ ꓐꓴ ꓠꓬ ꓣꓱꓽ ꓟ ꓬꓯꓼ ꓐꓰ ꓠꓱꓸ ꓐꓯꓼ ꓕꓳ ꓶ ꓐꓳ ꓒ ꓕꓲ ꓣꓳ ꓡꓰ ꓐꓯ ꓗꓷ ꓗꓷꓳ꓿ ꓗꓸ ꓠꓯꓸ ꓠꓬ ꓖꓳ ꓕꓲ ꓣꓳ ꓟ ꓡꓰ ꓫꓬꓲ-ꓢꓲ-ꓑꓲ-ꓬ ꓟꓸ ꓟꓲ ꓔꓯ ꓐꓳ ꓗꓷꓳ꓿ Lord Chamber Company ꓠꓬ 1594 ꓘꓳꓼ ꓛꓲ ꓕꓯ ꓫꓬꓲ-ꓢꓲ-ꓑꓲ-ꓬ ꓐꓳ ꓔ ꓟ ꓟꓸ ꓟꓲ ꓐꓴ ꓔꓯ ꓞꓳ ꓢꓯꓸ ꓐꓱꓽ ꓐꓱ ꓶ ꓣꓱꓽˍ ꓟ ꓗꓳ-ꓑ-ꓠꓲ ꓒꓵꓽ ꓡ ꓗꓷꓳ꓿ ꓫꓬꓲ-ꓢꓲ-ꓑꓲ-ꓬ ꓥ ꓟꓲ Lord Chamber Company ꓞꓳ ꓢꓯꓸ ꓐꓱꓽ ꓬꓲꓻ ꓟꓳꓸ ꓖꓶˍ ꓟ ꓗꓪ ꓐꓽ ꓢꓴ ꓕꓲ ꓣꓳ ꓒꓵꓽ ꓡ ꓗꓷꓳ꓿ ꓪ ꓔꓲ ꓟ ꓯ-ꓡꓲ-ꓢ-ꓐꓯ ꓫꓵꓻ ꓗꓷ ꓗꓸ ꓠꓯ ꓪ ꓔꓲ ꓫꓵꓼ ꓙꓰ-ꓟꓴ ꓠꓬ ꓗꓳ-ꓑ-ꓠꓲ ꓔꓯ ꓪ ꓔꓲ ꓔꓯ ꓟ ꓬꓰ ꓗꓷ ꓢꓲ ꓖꓳ ꓟ ꓔꓯ The King's Men ꓐꓰ ꓟꓬꓱꓽ ꓖꓶˍ ꓡꓳ꓿ 1598 ꓕꓯ ꓪꓲ-ꓡꓲ-ꓬ-ꓟ ꓫꓬꓲ-ꓢꓲ-ꓑꓲ-ꓬ ꓟꓬꓱꓽ ꓠꓬ ꓟꓬꓱꓽ ꓕꓳ ꓶ ꓒꓬꓽ ꓗꓪ ꓟ ꓬꓲ ꓕꓲ ꓟꓳꓽ ꓗꓪ ꓔꓳ ꓡ ꓡꓳ꓿ ꓬꓲ ꓐꓳ ꓔ ꓟ ꓕꓳ ꓶ ꓐꓴ ꓠꓬ ꓟꓵꓽ ꓗꓳꓹ ꓓꓵ ꓓꓵ ꓗꓪ ꓛꓲ ꓠꓬꓲ ꓔꓴ ꓚꓳ ꓡ ꓢꓲ ꓬꓲ ꓠꓬ 1613 ꓘꓳꓼ ꓗꓪ ꓛꓲ ꓐꓳ ꓗꓷꓳ꓿ ꓬꓲ ꓠꓬ ꓟꓸ ꓟꓲ ꓕꓳ ꓶ 38 ꓟ ꓢꓯꓸ-ꓠꓯꓸ 154 ꓟ ꓘꓶꓽ ꓪꓰ ꓠꓬꓲꓽ ꓙꓴꓹ ꓐꓴ ꓔꓯ ꓐꓳ ꓗꓷꓳ꓿ ꓬꓲ ꓬꓲꓼ ꓔ ꓟ ꓟꓵꓽ ꓗꓪ ꓟꓽ ꓓ ꓟꓬꓱ ꓓꓳꓽ ꓙꓳˍ ꓟ ꓠꓬ ꓦꓬꓟ-ꓡꓯꓼ꓾ ꓮꓳ-ꓔ-ꓡꓳ꓾ Romeo and Juliet꓾ Julius Caesar꓾ ꓟꓯꓼ-ꓐꓯ ꓐꓴ ꓥ ꓡꓳ꓿ ꓬꓲ ꓐꓳ ꓔ ꓟ ꓐꓳ ꓚꓱꓹˍ ꓐꓰ ꓓꓴꓽ ꓙꓽ ꓚꓱꓹ ꓐꓴ ꓠꓬ ꓠꓱꓸ ꓐꓯꓼ ꓢꓴ ꓐꓰ ꓟꓽ ꓪ ꓡꓯꓽ ꓘꓳ ꓟꓽ ꓢꓷꓸ ꓡꓯꓽ ꓘꓳ ꓟ ꓥ ꓡꓳ꓿ ꓬꓲ ꓠꓬ ꓬꓲ ꓐꓳ ꓔ ꓟ ꓚ ꓟꓲꓽ ꓟꓸ ꓟꓲ ꓕꓳ ꓶ ꓗꓪ ꓫꓸ ꓕꓱ ꓘꓶꓽ ꓐꓴ ꓐꓳ ꓧꓳꓽ ꓢꓲ ꓠꓬꓲ ꓮꓽ ꓠꓱ ꓕꓯ ꓡꓰ ꓝꓸ ꓩꓴ ꓡ ꓟ ꓚꓴ ꓔꓯ ꓡꓶꓸ ꓗꓷ ꓟ ꓥ ꓡꓳ꓿ ꓬꓲ ꓠꓬ 1616 ꓘꓳꓼ 4 ꓦ ꓟ 23 ꓠꓬꓲ 152 ꓘꓳꓼ ꓕꓯ ꓬꓲ ꓦꓵꓻ ꓖꓴ ꓟꓵꓽ ꓗꓪ ꓫꓵꓻ ꓗꓷꓳ꓿ ꓬꓲ ꓠꓬ ꓬꓲ ꓠꓲꓹ ꓫꓵˍ ꓟ ꓕꓳ ꓶ ꓒꓬꓽ ꓗꓪ ꓡꓯꓼ ꓟꓽ ꓠꓬꓲꓸ ꓗꓷ ꓗꓸ ꓠꓯ ꓦ ꓐ ꓕꓲ ꓟ ꓘꓴꓽ ꓗꓪ ꓫꓵꓻˍ ꓟ ꓥ ꓡꓳ꓿ ꓬꓲ ꓠꓲꓹ ꓫꓵˍ ꓟ ꓕꓳ ꓶ ꓗꓪ ꓠꓬ ꓬꓲ ꓔꓯ ꓙꓳˍ ꓟ ꓦꓲ ꓐꓰ ꓟꓲ ꓠꓯ ꓐꓱ ꓮꓽ ꓟꓬꓹ ꓔꓯ ꓬꓲ ꓮꓸ ꓟꓲꓽ ꓓꓽ ꓟ ꓢꓴ-ꓢ-ꓠ ꓔꓯ ꓖꓶ ꓔꓲꓸ ꓬꓰˍ ꓥꓳ ꓐꓰ ꓐꓯ ꓔ ꓡꓳ꓿ ꓕꓱ ꓟ ꓠꓬ ꓠꓬꓲꓸ ꓓꓳꓽ ꓙꓳˍ ꓟ ꓪꓲ-ꓡꓲ-ꓬ-ꓟ ꓫꓬꓲ-ꓢꓲ-ꓑꓲ-ꓬ ꓟꓸ ꓟꓲ ꓥ ꓡꓳ꓿ ꓠꓽ ꓠꓹ ꓢꓯꓼ ꓖꓶ ꓢꓴ ꓮꓽ ꓙꓵ ꓔꓯ ꓮꓽ ꓘꓶꓸ ꓫꓸ ꓟꓳ ꓪ꓿